RVA ꓡꓲ ꓢꓴ ꓢꓰ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓽ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓽ ꓕꓲ ꓠꓬꓲ ꓗꓪ ꓶꓻ ꓠꓹ ꓟ ꓢꓲꓽ ꓫꓬ ꓕꓳ ꓶ ꓠꓬ ꓬꓳ-ꓦ ꓕꓳ ꓶ 4 ꓕꓱ 43 ꓞꓲ ꓗꓪ ꓐꓰ 54 ꓞꓲ ꓗꓪ ꓛꓲ ꓥ ꓡꓳ꓿ ꓠꓬꓲꓽ ꓠꓬꓲ ꓗꓸ ꓠꓯ ꓬꓲ ꓠꓬ ꓖ-ꓡꓲ-ꓡꓲ ꓟꓴꓽ ꓗꓪ ꓓꓴꓽ ꓙꓰˍ ꓡꓳ꓿ ꓬꓰ-ꓢꓴ ꓬꓲ ꓚꓲ ꓛꓬ ꓡꓰ ꓟꓷꓽ ꓠꓷꓹ ꓝꓸ ꓢꓴ ꓔꓯ ꓠꓬ ꓚꓲ ꓛꓬ ꓟꓴꓽ ꓞꓳ ꓒꓴꓽ ꓡ ꓟ ꓟꓽ ꓙꓳ ꓐꓰ ꓐꓯˍ ꓡꓳ꓿ ꓖ-ꓡꓲ-ꓡꓲ ꓢꓴ ꓠꓬ ꓙꓱ-ꓣꓴ-ꓢ-ꓡꓱ ꓗꓪ ꓑꓮꓲ ꓬꓰˍ ꓕꓯ ꓬꓲ ꓪꓽ ꓟꓲ ꓑꓮꓲ ꓗꓪ ꓙꓰ ꓢꓲ ꓬꓰ-ꓢꓴ ꓬꓰˍ ꓟ ꓮꓽ ꓙꓵ ꓔꓯ ꓟꓳꓻ ꓗꓷ ꓠꓬ ꓬꓲ ꓖ-ꓡꓲ-ꓡꓲ ꓗꓪ ꓛꓲ ꓡ ꓕꓯ ꓬꓲ ꓔꓯ ꓘꓳꓻ ꓣꓴˍ ꓡꓳ꓿ ꓬꓰ-ꓢꓴ ꓠꓬ ꓬꓲ ꓡꓰ ꓬꓲꓻ ꓙꓬ ꓔꓯ ꓛꓱꓼ ꓡꓱꓼ ꓙꓵ ꓒꓬꓱꓼ ꓡ ꓝꓲ ꓖꓴ ꓖ-ꓡꓲ-ꓡꓲ ꓟꓴꓽ ꓘꓹ-ꓠ ꓘꓹ ꓗꓪ ꓝꓮꓲ ꓕꓲ ꓧꓪꓹ ꓛꓲ ꓡ ꓢꓰꓽˍ ꓡꓳ꓿ ꓖꓳ ꓕꓯ ꓘꓹ-ꓐꓱ-ꓠꓱ ꓗꓪ ꓔꓬ ꓟ ꓢꓲ-ꓒ-ꓕꓲ-ꓣꓳ ꓬꓲ ꓤ ꓠꓱ ꓠꓬ ꓠꓻ ꓔꓬ ꓡꓳ꓿ ꓬꓰ-ꓢꓴ ꓠꓬ ꓬꓴ-ꓓ ꓟꓴꓽ ꓗꓪ ꓐꓰ ꓓꓳ ꓡ ꓢꓲ ꓖ-ꓡꓲ-ꓡꓲ ꓟꓴꓽ ꓗꓪ ꓓꓴꓽ ꓡ ꓟ ꓬꓲ ꓑ ꓙꓽ ꓗꓷ ꓠꓬꓲ ꓬꓲ ꓤ ꓠꓱ ꓫꓵꓻˍ ꓐꓰ ꓗꓸ ꓠꓬꓲ ꓬꓲ ꓔꓯ ꓙꓰ ꓢꓲ ꓥꓪ ꓤ ꓔꓯ ꓫꓬꓹ ꓓꓻ ꓡꓰ ꓝꓲ ꓠꓹ ꓟ ꓬꓯꓼ ꓙꓰ ꓡꓯ ꓐꓰ ꓓꓰꓽˍ ꓡꓳ꓿ ꓬꓰ-ꓢꓴ ꓡꓰ ꓬꓲ ꓔꓯ ꓢꓷꓸ ꓡꓲ ꓓꓴˍ ꓐꓰ ꓓꓴꓽ ꓙꓽ ꓟꓶ ꓓꓴ ꓟꓽ ꓙꓳˍ ꓠꓬ ꓮ ꓡꓲ ꓥ ꓟꓲ ꓠꓴ ꓪꓽ ꓟꓽ ꓙꓵ ꓐꓯ ꓖꓶˍ ꓡꓳ꓿ ꓢꓲ ꓒꓽ ꓡꓰ ꓬꓲ ꓔꓯ ꓢꓲ ꓒꓽꓳ ꓥꓪ ꓤ ꓟꓽ ꓫꓵˍ ꓕꓯ ꓡꓰ ꓬꓯꓼ ꓙꓰ ꓡꓯ ꓐꓯˍ ꓕꓯ ꓬꓰ-ꓢꓴ ꓡꓰ ꓠꓴ ꓬꓲꓼ ꓙꓰ ꓠꓴ ꓤ ꓠꓽ ꓢꓯꓸ ꓔꓬ ꓥꓳ ꓐꓯ ꓖꓶˍ ꓡꓳ꓿ ꓡ ꓞꓳ ꓕꓲ ꓣꓳ ꓡꓰ ꓬꓰ-ꓢꓴ ꓡꓰ ꓬꓲ ꓔꓯ ꓐꓯˍ ꓟ ꓔꓯ ꓙꓵꓻ ꓢꓲ ꓬꓲꓼ ꓙꓰˍ ꓡꓳ꓿ ꓬꓲ ꓬꓲꓼ ꓙꓰ ꓔꓬ ꓕꓯ ꓬꓲ ꓚꓳ ꓑꓸ ꓐꓴ ꓬꓲ ꓔꓯ ꓛꓲ ꓡ ꓢꓲ ꓠꓬꓲ ꓠꓴ ꓤ ꓠꓽ ꓓꓻ ꓡꓰꓳ ꓐꓰ ꓐꓯ ꓖꓶˍ ꓡꓳ꓿ ꓬꓲ ꓮ ꓡꓲ ꓕꓲ ꓙꓵꓹ ꓗꓪ ꓓꓻ ꓡꓰ ꓪꓴꓸ ꓔꓴˍ ꓡ ꓐꓰ ꓬꓲ ꓪꓽ ꓔꓯ ꓠ ꓠꓬꓲˍ ꓠꓬꓲ ꓮꓸ ꓟꓲꓸ ꓟꓳꓼ ꓡꓳ ꓗꓸ ꓠꓯꓸ ꓕꓲ ꓙꓵꓹ ꓗꓪ ꓬꓲ ꓖꓳ ꓓꓱ ꓞꓹ ꓟ ꓫꓬꓻ ꓡꓰꓳ ꓐꓰ ꓐꓯ ꓖꓶˍ ꓡꓳ꓿ ꓖꓳ ꓡꓱ ꓠꓬꓲ ꓬꓰ-ꓢꓴ ꓡꓰ ꓠꓴ ꓤ ꓢꓯꓸ ꓔꓬ ꓥꓳ ꓐꓰ ꓐꓯˍ ꓟ ꓠꓬ ꓬꓲ ꓖꓳ ꓕꓲ ꓙꓵꓹ ꓥ ꓟ ꓬꓲ ꓐꓹ ꓐ ꓢꓷꓸ ꓡꓰꓳ꓿ ꓖꓳ ꓡꓱ ꓠꓬꓲ ꓚꓲ ꓛꓬ ꓐꓰ ꓬꓲ ꓕꓲ ꓦꓲ ꓢꓴ ꓮꓽ ꓙꓵ ꓬꓰ-ꓢꓴ ꓔꓯ ꓙꓵꓻˍ ꓡꓳ꓿ ꓕꓱ ꓟ ꓠꓬ ꓬꓴ-ꓓ ꓟꓴꓽ ꓗꓪ ꓐꓰ ꓓꓳ ꓡ ꓢꓲ ꓖ-ꓡꓲ-ꓡꓲ ꓟꓴꓽ ꓗꓪ ꓓꓴꓽ ꓡ ꓗꓸ ꓠꓯꓸ ꓬꓰ-ꓢꓴ ꓡꓰ ꓢꓷꓸ ꓡꓲ ꓓꓴ ꓬꓰˍ ꓟ ꓠꓬꓲꓽ ꓧꓪ ꓕꓲ ꓧꓪ ꓟ ꓥ ꓡꓳ꓿ ꓮ ꓟꓶ ꓟꓴ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓠꓬ ꓬꓲꓻ ꓙꓬ ꓔꓯ ꓛꓱꓼ ꓡꓱꓼ ꓙꓵ ꓒꓬꓱꓼ ꓡ ꓝꓲˍ ꓟ ꓖ-ꓡꓲ-ꓡꓲ ꓟꓴꓽ ꓘꓹ-ꓠ ꓘꓹ ꓗꓪ ꓓꓴꓽ ꓡ ꓢꓲ ꓠꓬꓲ ꓘꓹ-ꓐꓱ-ꓠꓱ ꓗꓪ ꓔꓬ ꓟ ꓢꓲ ꓒꓽ ꓕꓲ ꓣꓳ ꓬꓲ ꓤ ꓫꓵꓻ ꓗꓪ ꓛꓲ ꓠꓻ ꓢꓴ ꓔꓯ ꓠꓻ ꓫꓬꓹ ꓖꓶˍ ꓟ ꓢꓲꓽ ꓫꓬ ꓕꓳ ꓶ ꓢꓲ ꓥ ꓡꓳ꓿ ꓘꓹ-ꓐꓱ-ꓠꓱ ꓗꓪ ꓐꓰ ꓢꓲ ꓒꓽ ꓕꓲ ꓣꓳ ꓠꓬ ꓢꓲ ꓒꓽ ꓬꓰ-ꓢꓴ ꓘꓹ-ꓐꓱ-ꓠꓱ ꓗꓪ ꓡꓻˍ ꓟ ꓔꓯ ꓑ ꓙꓽ ꓗꓷ ꓠꓬ ꓢꓲ ꓒꓽ ꓬꓰ-ꓢꓴ ꓙꓲ-ꓢꓴ ꓔꓯ ꓬꓲ ꓦꓲ ꓗꓪ ꓡꓻ ꓢꓲ ꓠꓬꓲ ꓬꓲ ꓤ ꓠꓱ ꓫꓵꓻ ꓗꓪ ꓛꓲ ꓠꓹ ꓟ ꓪꓴꓸ ꓠꓬꓲ ꓠꓻ ꓫꓬꓹ ꓖꓶ ꓠꓹ ꓟ ꓓꓰꓽˍ ꓟ ꓥ ꓡꓳ꓿ ꓢꓲ ꓒꓽ ꓬꓰ-ꓢꓴ ꓙꓲ-ꓢꓴ ꓡꓰ ꓠꓴ ꓬꓲꓼ ꓙꓰ ꓠꓴ ꓤ ꓠꓬ ꓢꓯꓸ ꓔꓬ ꓥꓳ ꓐꓯ ꓗꓷ ꓟ ꓙꓵꓹ ꓕꓯ ꓢꓲ ꓒꓽ ꓠꓬ ꓙꓵꓻ ꓢꓲ ꓠꓬꓲ ꓡꓽ ꓙꓰˍ ꓟ ꓙꓵꓹ ꓕꓯ ꓬꓲ ꓤ ꓠꓱ ꓠꓬ ꓓꓻ ꓡꓰˍ ꓟ ꓔꓯ ꓡꓳꓸ ꓟꓳꓻ ꓪˍ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓥ ꓟꓲ ꓶꓼ ꓓꓲꓽ ꓠꓹ ꓟ ꓐꓱ ꓶ ꓐꓯ ꓔ ꓟ ꓟꓲ ꓥ ꓡꓳ꓿ ꓣꓳꓽ ꓟꓲ ꓠꓯ ꓗꓪ ꓢꓯꓸ ꓔꓬ ꓕꓯ ꓣꓳꓽ ꓚꓲ ꓛꓬ ꓢꓯꓼ ꓪꓽ ꓗꓪ ꓐꓰ ꓒꓬꓱꓼ ꓡ ꓟꓽ ꓓꓳ ꓫꓵꓽ ꓔꓯ ꓢꓲ ꓒꓽ ꓬꓰ-ꓢꓴ ꓙꓲ-ꓢꓴ ꓠꓯꓸꓼ ꓗꓪ ꓓꓰꓽ ꓠꓹ ꓟ ꓐꓱ ꓶ ꓐꓯ ꓔ ꓟ ꓟꓲ ꓥ ꓡꓳ꓿ ꓟꓬ ꓢꓶꓽ ꓗꓪ ꓐꓰ ꓟꓳꓻ ꓪ ꓟꓽ ꓓ ꓟ ꓠꓻ ꓫꓵꓽ ꓠꓻ ꓙꓵꓽ ꓮꓽ ꓙꓵ ꓔꓯ ꓥ ꓟꓲ ꓢꓲ ꓒꓽ ꓬꓰ-ꓢꓴ ꓙꓲ-ꓢꓴ ꓠꓯꓸꓼ ꓗꓪ ꓓꓰꓽ ꓠꓹ ꓟ ꓐꓱ ꓶ ꓐꓯ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓣꓳꓽ ꓕꓲ ꓦꓲ ꓢꓴ ꓐꓱ ꓶ ꓝꓮꓲ ꓫꓵꓽ ꓤ ꓪꓴꓻ ꓤ ꓐꓱ ꓶ ꓝꓮꓲ ꓠꓻ ꓔꓬ ꓢꓴ ꓐꓱ ꓶ ꓥ ꓟꓲ ꓶꓼ ꓓꓰꓽ ꓪꓽ ꓘꓴ ꓙ ꓓꓴ ꓬꓰ ꓡꓯ꓿ ꓢꓲ ꓒꓽ ꓬꓰ-ꓢꓴ ꓙꓲ-ꓢꓴ ꓟꓲ ꓗꓪ ꓐꓰ ꓶꓼ ꓓꓰꓽˍ ꓠꓬ ꓢꓲ ꓒꓽ ꓬꓰ-ꓢꓴ ꓙꓲ-ꓢꓴ ꓡꓰ ꓠꓻ ꓫꓬꓹ ꓖꓶ ꓡ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓯꓸꓼ ꓗꓪ ꓡ ꓓꓴ ꓬꓰ ꓡꓯ꓿ ꓢꓲ ꓒꓽ ꓬꓰ-ꓢꓴ ꓙꓲ-ꓢꓴ ꓔꓯ ꓧꓪ ꓓꓴ ꓬꓰ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿